ꓮꓽ ꓚꓵ ꓢꓴ ꓧꓪ ꓧꓪ ꓬꓰ-ꓢꓴ ꓡꓰ ꓠꓻ ꓫꓵ ꓒꓬꓽ ꓫꓵ ꓗꓷ ꓟ ꓢꓲ ꓫꓬ ꓕꓳ ꓶ ꓝꓲ ꓗꓪ ꓐꓰ ꓦ ꓢꓰꓼ ꓪꓽ ꓣꓳ ꓓꓰ ꓬꓲ ꓡꓯ꓿ ꓬꓰ-ꓡꓲ-ꓟꓲ ꓕꓳ ꓶ 17 ꓕꓱ 14 ꓝꓲ ꓗꓪ ꓪꓴ-ꓢ ꓥꓪ ꓔꓯ ꓠꓴ ꓠꓻ ꓫꓬꓹ ꓖꓶ ꓡ ꓠꓬ ꓥꓪ ꓠꓽ ꓬꓲ ꓤꓶꓻ ꓓꓻ ꓡꓰˍ ꓥꓳ꓿ ꓥꓪ ꓔꓯ ꓙꓱꓽ ꓙ ꓡ ꓠꓬ ꓥꓪ ꓠꓽ ꓙꓱꓽ ꓟꓶˍ ꓥꓳ꓿ ꓠꓴ ꓠꓬ ꓥꓪ ꓫꓱꓸ ꓖꓶ ꓓꓴ ꓥꓳ꓿ ꓓꓳ ꓙꓲ ꓕꓳ ꓶ 15 ꓕꓱ 26 ꓝꓲ ꓗꓪ ꓖꓳ ꓕꓯ ꓪꓴ-ꓢ ꓡꓰ ꓠꓴ ꓪꓽ ꓠꓬ ꓕꓲ ꓠꓲꓹ ꓟ ꓡꓱꓸꓼ ꓠꓴ ꓪꓽ ꓪꓴ-ꓢ ꓥꓪ ꓔꓯ ꓠ ꓡꓳꓹ ꓢꓲ ꓥꓪ ꓟꓲꓽ ꓙꓬ ꓗꓪ ꓔꓱꓹ ꓜꓳꓽˍ ꓟ ꓬꓰ ꓢꓲ ꓠꓬꓲ ꓥꓪ ꓕꓳ ꓪꓯꓼ ꓐꓰ ꓥꓪ ꓙꓲꓽ ꓙꓱ ꓔꓯ ꓒꓴꓽ ꓛꓳˍ ꓠꓬ ꓥꓪ ꓡꓰ ꓬꓲꓻ ꓙꓲ ꓡ ꓞꓳ ꓔꓯ ꓗꓷ ꓡꓰ ꓝꓲ ꓟ ꓠꓻ ꓓꓴ ꓕꓯ ꓓꓴ ꓠꓬ ꓠꓴ ꓪꓽ ꓔꓯ ꓟꓽ ꓗꓷ ꓡꓰ ꓝꓲ꓿ ꓮ ꓡꓲꓳ ꓐꓰ ꓠꓬ ꓥꓪ ꓠꓽ ꓠꓴ ꓪꓽ ꓔꓯ ꓓꓻ ꓡꓰ ꓝꓲ ꓢꓴ ꓪꓴ-ꓢ ꓥ ꓡꓳ ꓐꓯˍ ꓡꓳ꓿ ꓓꓳ ꓙꓲ ꓕꓳ ꓶ 23 ꓕꓱ 25 ꓝꓲ ꓗꓪ ꓠꓴ ꓪꓽ ꓪꓴ-ꓢ ꓥꓪ ꓔꓯ ꓡꓰ ꓣꓱꓽ ꓙ ꓠꓬ ꓠꓴ ꓪꓽ ꓔꓯ ꓶꓻ ꓤ ꓫꓱꓹ ꓤ ꓗꓷ ꓢꓲ ꓜꓽ ꓓꓴ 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 ꓙꓳ ꓡ ꓝꓲˍ ꓥꓳ꓿ ꓠꓻ ꓫꓵꓽ ꓠꓻ ꓙꓰꓽ ꓟꓲ ꓠꓴ ꓪꓽ ꓔꓯ ꓐꓰ ꓣꓳ ꓦ ꓗꓷˍ ꓥꓳ꓿ ꓬꓰ-ꓡꓲ-ꓟꓲ ꓕꓳ ꓶ 30 ꓕꓱ 17 ꓝꓲ ꓗꓪ ꓖꓳ ꓡꓱ ꓥ ꓟꓲ ꓢꓴ ꓡꓰ ꓠꓴ ꓪꓽ ꓔꓯ ꓡꓳ ꓩꓴ ꓗꓷˍ ꓟ ꓐꓰ ꓮꓽ ꓟꓬꓲ ꓟꓲ ꓟꓽ ꓙꓽ ꓗꓪ ꓟ ꓜꓲ ꓣꓴˍ ꓐꓰ ꓘꓪ ꓠꓬꓲ ꓥꓪ ꓠꓬ ꓠꓴ ꓪꓽ ꓔꓯ ꓫꓬꓹ ꓓꓻ ꓡꓰ ꓝꓲˍ ꓥꓳ꓿ ꓠꓴ ꓪꓽ ꓠꓻ ꓓꓴ ꓔꓯˍ ꓟꓲ ꓫꓬꓹ ꓗꓷˍ ꓥꓳ ꓐꓰ ꓐꓯˍ ꓡꓳ꓿ ꓙꓲꓽ ꓗ ꓐꓰ ꓟꓸ ꓕꓳ ꓶ 32 ꓕꓱ 39 ꓝꓲ ꓗꓪ ꓥꓪ ꓕꓲ ꓣꓳ ꓡꓰ ꓪꓴ-ꓢ ꓥꓳ꓿ ꓥꓪ ꓕꓲ ꓔꓲꓹ ꓡꓰ ꓢꓲ ꓒꓽ ꓥꓳ꓿ ꓢꓯꓼ ꓟꓬ ꓖꓶ ꓢꓴˍ ꓟꓲ ꓥꓪ ꓥꓳ꓿ ꓢꓯꓼ ꓟꓬ ꓣꓴ ꓢꓴˍ ꓟꓲ ꓥꓪ ꓥꓳ꓿ ꓓꓶꓽ ꓠꓸ ꓡꓲ ꓝꓲ ꓢꓴˍ ꓟꓲ ꓫꓬꓹ ꓓꓻ ꓡꓲ ꓝꓲ ꓢꓴˍ ꓟꓲ ꓥꓪ ꓥꓳ꓿ ꓥꓪ ꓡꓰ ꓒꓰꓹ ꓗꓪ ꓐꓰ ꓡꓲ ꓗꓷ ꓐ ꓡ ꓢꓴ ꓟꓽ ꓙꓳ꓿ ꓬꓰ-ꓡꓲ-ꓟꓲ ꓕꓳ ꓶ 33 ꓕꓱ 6 ꓝꓲ ꓗꓪ ꓖꓳ ꓡꓱ ꓥ ꓟꓲ ꓥꓪ ꓡꓰ ꓡꓳ ꓒꓱ ꓕꓱ ꓟ ꓔꓯ ꓢꓲ ꓡꓲ ꓐꓰ ꓝꓲ ꓢꓲ ꓑ ꓫꓬꓼ ꓪꓴ ꓔꓯˍ ꓟꓲ ꓫꓬꓹ ꓓꓻ ꓡꓰ ꓝꓲ ꓢꓲ ꓠꓬꓲ ꓝꓮꓲ ꓕꓲ ꓧꓪꓹ ꓮꓸ ꓫꓵ ꓟꓽ ꓘꓳ ꓟꓽ ꓟꓳ ꓔꓬ ꓪ ꓡꓰ ꓝꓲˍ ꓥꓳ꓿ ꓟꓳꓸ ꓖꓶ ꓓꓴ ꓕꓳ ꓶ 21 ꓕꓱ 4 ꓝꓲ ꓗꓪ ꓬꓲ ꓪꓽ ꓟꓬ ꓐꓲ ꓮꓽ ꓙꓵ ꓬꓲ ꓡꓰ ꓫꓬꓻ ꓦ ꓗꓷˍ ꓥꓳ꓿ ꓕꓱ ꓡꓱ ꓗꓳ ꓑꓳ ꓫꓵꓻˍ ꓟ ꓟꓽ ꓙꓳ꓿ ꓠꓴ ꓥꓪꓽˍ ꓟ ꓐꓰ ꓮꓽ ꓛꓬꓹ ꓙꓱˍ ꓟ ꓐꓰ ꓠꓻˍ ꓟ ꓟꓲ ꓟꓽ ꓙꓳ꓿ ꓮ ꓡꓲꓳ ꓐꓰ ꓠꓬ ꓧꓶꓸ ꓕꓯ ꓟ ꓠꓽ ꓗꓳ ꓙꓰꓳ ꓐꓯˍ ꓡꓳ꓿ ꓠꓽ ꓠ ꓘꓳ ꓣꓴ ꓢꓴ ꓮꓽ ꓛꓵ ꓕꓯ ꓮꓽ ꓘꓶꓻ ꓫ ꓟꓳ ꓐꓰ ꓡꓳ ꓬꓰˍ ꓟ ꓢꓲ ꓫꓬ ꓕꓳ ꓶ ꓝꓲ ꓗꓪ ꓐꓰ ꓦ ꓢꓰꓼ ꓪꓽ ꓣꓳ ꓓꓰ ꓬꓲ ꓡꓯ꓿ ꓮꓽ ꓙꓵ ꓢꓴ ꓧꓪ ꓧꓪ꓿